ᐅᓐᓄᓴᒃᑯᑦ ᑐᙵᓱᒋᑦᓯ, ᐃᒐᓛ ᑕᑯᑦᓴᐅᓕᕐᒥᑎᓪᓗᒍ, ᐄᕙ ᒪᐃᒃᑯᕆᔪᖓ. ᑕᐃᒪ ᐅᑭᐅᖅᑕᖅᑐᒥ ᐱᙳᐊᕕᒡᔪᐊᕐᓂᒃ ᐱᒋᐊᓛᓕᖅᑐᐃᑦ ᒫᓐᓇᒫᕈᓗᒃ ᐅᓪᓗᖅ ᒪᕐᕈᐃᓐᓇᐅᓕᖅᑐᖅ, ᒪᑐᐃᕈᑎᖃᓛᖅᑐᐃᑦ ᓈᑦᓰᖑᔭᒥ, ᐊᒻᒪᓗ ᐱᙳᐊᖅᑏᑦ ᓂᕆᐅᓐᓂᖃᑦᓯᐊᖅᑐᑦ, ᐃᓚᒌᑦᑐᐃᑦ ᓄᓇᕗᒻᒥᐅᑕᐃᑦ 18 ᑐᖓᓂ ᐅᑭᐅᓖᑦ ᐊᕿᔩᑦ Yellowknife-ᒦᑦᑐᑎᒃ ᒫᓐᓇ. ᑕᒪᓐᓇ ᐱᕕᑦᓴᖃᕐᓂᕆᔭᖓᓂᒃ ᑭᖑᓪᓕᖅᐹᒥ ᐊᔪᕐᓂᖅᓴᓚᐅᖅᑐᐃᑦ Alaska-ᓕᐊᓚᐅᖅᑎᓐᓇᒋᑦ. Pauline ᐱᒻᒥᒃ, ᐅᓪᓗᒥ ᐊᙳᑦᑎᒍᓐᓇᖅᑲᐅᒻᒪᑦ, ᑕᐅᑐᑲᐃᓐᓇᕐᓚᕗᑦ. ᐅᕙᖓ Lexi Dion ᑲᖏᖅᖠᓂᕐᒥᐅᑕᐅᔪᖓ. ᐅᕙᖓ Cherise ᑐᙳᐊᖅ ᖃᒪᓂᑦᑐᐊᕐᒥᐅᑕᐅᔪᖓ. ᖃᓄᑎᒋ ᐱᙳᐊᓕᖅᐱᓯ? ᐊᖅᓴᓕᕆᓂᕐᒧᑦ ᐱᙳᐊᓕᖅᑐᖓ 11-ᒥ ᐅᑭᐅᖃᖅᑎᓪᓗᖓ ᓄᖅᑲᖅᑕᐅᔭᖅᑕᕐᓗᖓ. ᐅᕙᖓᓕ 12-ᒥ ᐅᑭᐅᖃᖅᖢᖓ ᐱᒋᐊᓕᓚᐅᖅᑐᖓ. Yeah. ᐄ, so how ᖃᓄᖅ ᐅᑉᓗᒥ ᐃᒃᐱᒍᓱᒃᐱᓯ, ᖃᓄᖅ ᐸᖕᓇᒃᐸᓪᓕᐊᓕᖅᐱᓯ ᐱᙳᐊᕕᒡᔪᐊᕐᓂᐊᕐᒪᑕ Alaska-ᒥ? ᖁᕕᐊᓱᓪᓚᕆᑦᑐᖓ ᐊᒻᒪ ᑖᑉᑯᐊ ᓄᑖᖅ ᐃᓚᓕ ᐃᓚᑖᖅᑕᒃᑲ ᐱᙳᐊᖃᑎᒋᓂᐊᖅᑕᒃᑲ ᐊᔾᔨᒌᙱᑦᑐᓂᒃ ᓄᓇᓕᖕᒥᐅᑕᐅᒻᒪᑕ ᖁᕕᐊᓱᓪᓚᕆᑦᑐᖓ. ᖁᕕᐊᓱᒃᑐᖓ ᐅᓗᕆᐊᓇᖅᑑᒐᓗᐊᖅ ᑭᓯᐊᓂ ᖁᕕᐊᓱᒃᑐᖓ ᐃᓛ ᐸᕐᓇᒃᐸᓪᓕᐊᓕᕋᑦᑕ. ᕗᓪᓕᖅᐹᖑᕙ ᐃᓕᖕᓄᑦ ᐱᙳᐊᕕᒡᔪᐊᖅᑐᓂᒃ ᐃᓚᐅᖃᑕᐅᒋᐊᖅ? ᐄ, ᓯᕗᓪᓕᖅᐹᕆᔭᕋ Alaska-ᒧᑦ. ᑲᑉᐱᐊᓱᒐᓗᐊᖅᖢᖓ ᖁᕕᐊᓱᒃᑐᖓ ᑭᓯᐊᓂ ᐃᓚᒃᑕᖃᙱᓐᓇᒪ ᑖᕙᓂ ᐊᖓᔪᖅᑳᒃᑲ ᑕᐃᑲᓃᓚᙱᒻᒪᑕ ᑭᓯᐊᓂ ᑖᑉᑯᐊ ᐱᙳᐊᖃᑎᒋᓂᐊᒐᒃᑲ ᐅᕙᒻᓂᒃ ᐃᑲᔪᖅᑐᐃᒻᒪᑕ ᖁᕕᐊᓱᒃᑐᖓ. ᐄ, ᑕᒫᓂ ᑲᑎᒪᓚᐅᕋᑉᓯ ᐸᕐᓇᒃᐸᓪᓕᐊᓕᖅᖢᓯ ᖃᓄᖅ ᐃᒃᐱᒍᓱᒃᐱᑦ ᐱᙳᐊᕆᐊᖅᑎᓪᓗᓯ ᓈᒻᒪᒃᑑᔭᖅᐸ, ᓈᒻᒪᓈᖅᑑᔭᖅᐸ? ᐄ, ᐱᙳᐊᓕᕈᑉᑕ ᐅᓗᕆᐊᓇᖅᑑᒐᓗᐊᖅ ᑭᓯᐊᓂ ᐅᑕᖅᑭᖑᓕᖅᑐᒍᑦ ᐱᙳᐊᕈᐊᓕᖅᑐᒍᑦ. ᓯᕗᓪᓕᖅᐹᕆᕕᐅᒃ ᐱᙳᐊᕕᒡᔪᐊᕆᐊᖅᑐᓄᑦ ᐃᓚᐅᖃᑕᐅᒋᐊᖅ? ᐄ, ᓯᕗᓪᓕᖅᐹᕆᔭᕋ ᑕᐃᑯᙵᕆᐊᖅ Alaska-ᒧᑦ. ᐊᒻᒪ Alaska-ᒧᑦ ᑎᑭᒃᑯᑉᓯ ᑭᑦᑐᓄᓪᓗ ᓯᕗᓪᓕᖅᐹᒥ ᐱᙳᐊᖃᑎᖃᕐᓂᐊᖅᐱᓯ? Alaska-ᒥᐅᓂᒃ ᐱᙳᐊᖃᑎᖃᕐᓂᐊᕋᑉᓯ. ᖁᕕᐊᓱᒃᑐᖓ ᖁᓚᒐᔮᒃᖢᖓ ᑭᓯᐊᓂ ᐱᙳᐊᕈᐊᖅᓯᓇᓕᖅᑐᖓ. ᐊᒻᒪ ᖃᓄᐃᓕᒍᐊᕋᔭᖅᐱᑦ ᐸᕐᓇᒃᑎᓪᓗᓯ ᐊᖃᒍ ᐊᐅᓪᓚᕐᓂᐊᓕᕋᑉᓯ ᐃᓚᑎᑦ ᖃᓄᐃᓕᒍᐊᖅᐱᒋᑦ? Or friends back home. Hi. ᕼᐊᓗᖅᐸᒃᑲ Yellowknife-ᒥᑦ ᐊᒻᒪ Alaska-ᒨᖅᐸᓪᓕᐊᓕᕋᑉᑕ. ᕼᐊᐃᖅᐸᒃᑲ, ᖁᕕᐊᓱᒃᑐᖓ ᑭᓯᐊᓂ ᐃᓚᓐᓈᒃᑲ ᐃᓱᒪᒋᑦᑕᖅᐸᒃᑲ. ᑭᖑᓪᓕᖅᐹᒥ ᖃᓄᖅ ᐱᒻᒪᕆᐅᕙ ᒪᒃᑯᒃᑐᑦ ᐃᓚᐅᒋᐊᖅ ᐱᖃᐃᓕᓴᕐᓂᕐᒧᑦ, ᕼᐋᑭᖅᐸᑕᓘᓐᓃᑦ ᐊᔾᔨᒌᙱᑦᑐᓂᒃ? ᖃᓄᖅ ᐃᒃᐱᒍᓱᒃᐱᑦ, ᖃᓄᖅ ᐃᓱᒪᒋᕕᐅᒃ ᑖᒻᓇ? Make you feel? ᐃᑲᔫᑕᐅᓪᓚᕆᒃᑐᖅ ᐃᓕᓐᓂᐊᕈᑕᐅᒻᒫᖅᖢᓂ ᐊᒻᒪ ᐃᒻᒥᓂᒃ ᖁᕝᕙᖅᑎᕆᓗᑎᑦ ᐱᖃᐃᓕᓴᕐᓂᕐᒧᑦ. You could go up. ᐃᑲᔫᑕᐅᓪᓚᕆᒃᑐᖅ ᒪᒃᑯᒃᑐᓄᑦ. And they, ᐃᓅᓯᕐᒧᓪᓗ ᑐᑭᓯᕚᓪᓕᕐᓇᖅᖢᓂ ᖃᓄᖅ ᐱᓕᕆᖃᑎᒌᑦᓯᐊᖅ ᐃᓚᒋᔭᐅᔪᓂᑦ ᐊᒻᒪᓗ ᑕᐅᑐᒃᑕᐅᓱᕋᑦᑕ ᒪᒃᑯᒃᑐᓄᑦ ᐃᓚᐅᖃᑕᐅᖁᔨᕗᒍᑦ ᑖᒃᑯᐊ ᒪᒃᑯᒃᑐᑦ ᑕᐅᑐᒃᑐᓄᑦ. ᑕᐃᒪ ᓵᓚᑦᓴᓚᐅᖅᓯᒪᑎᓪᓗᒋᑦ ᑭᖑᓪᓕᖅᐹᒥ ᐅᑭᐅᖅᑕᖅᑐᒥ ᐱᙳᐊᕕᒡᔪᐊᕐᓂᖃᓚᐅᖅᑎᓪᓗᒋᑦ ᒎᓗᑖᖅᑐᑎᑦ ᓄᓇᕗᒻᒥᐅᑕᐃᑦ ᐅᑭᐅᓖᑦ 18 ᑐᖓᓂ ᐊᖑᑏᑦ ᕼᐋᑭᖅᑏᑦ ᐃᓚᒌᑦᑐᐃᑦ ᐅᑎᕐᓂᐅᓴᓕᕐᒥᒻᒪᑕ ᓵᓚᖃᕆᐊᖅᑐᒃᑲᓐᓂᕋᓱᐊᖅᑐᑎᒃ. ᐃᓚᐃ ᖃᖅᑭᓯᒃᑕᖅᑐᖅ ᑕᒪᑐᒥᖓ ᐅᖃᐅᓯᖃᕐᓂᐊᖅᑐᖅ. ᓄᓈᓃᑦᑐᖅ 30 seconds-ᒐᔮᖑᓕᖅ ᓄᓇᕗᒻᒥᐅᑕᔪᐃᑦ ᑐᓵᒃᑭᑦ. 53 ᐊᕐᕌᒍᓈᕗᑦ ᑕᒪᓐᓇ ᐊᑐᖅᑕᐅᓚᐅᖅᓯᒪᙱᑦᑐᖅ. ᑲᑎᙵᐅᖅᑐᑦ ᒪᒃᑯᒃᑐᑦ ᖁᕕᐊᒋᔭᖃᕐᒪᑕ ᕼᐋᑭᕐᓂᕐᒥᒃ ᑕᐅᑐᒃᑕᒃᑯᑦ. ᒎᓗᑖᕈᓐᓇᖅᓯᓚᐅᕐᒪᑕ ᐅᑭᐅᖅᑕᖅᑐᒥ ᐱᙳᐊᕐᓂᕐᔪᐊᖃᖅᑎᓪᓗᒋᑦ. ᐊᕐᕌᒎᓚᐅᖅᑐᒥ ᖃᖓᑦᑖᒃᓴᑦ 2023-ᖑᑎᓪᓗᒍ Fort McMurray-ᒦᓚᐅᖅᑐᑦ. ᐊᓱᐃᓛᕌᓗᒃ ᓵᓚᒃᓴᖅᑐᑦ ᑖᒃᑯᐊ ᐅᑭᐅᖅᑕᖅᑐᒥᐅᑦ. ᑕᒪᓐᓇ ᓵᓚᒃᓴᕐᓂᐅᓚᐅᖅᑐᖅ ᐅᐱᓐᓇᓪᓚᕆᓚᐅᖅᑐᖅ ᐊᖏᔪᒥ. ᓯᓚ ᓂᒡᓚᓱᒃᑐᐊᓘᒐᓗᐊᖅᑎᓪᓗᒍ ᑖᒃᑯᐊ ᓄᓇᓕᐅᖃᑎᖏᑦ ᑐᙵᓴᐃᓪᓗᑎᒃ ᖁᕕᐊᓲᑎᖃᓚᐅᖅᑐᑦ ᑖᒃᑯᓂᖓ ᓵᓚᒃᓴᖅᑐᓂᒃ. ᑖᒃᑯᐊ ᐱᙳᐊᖅᑏᑦ ᐊᖏᕐᕋᓚᐅᖅᑐᑦ ᖁᕕᐊᓲᑕᐅᓪᓗᑎᒃ ᓄᓇᓕᖕᒥᐅᖃᑎᒥᖕᓄᑦ. We're on a check. ᓄᓇᓯᐅᑎᒦᑦᑐᒍᑦ ᐊᒥᓱᒋᐊᓪᓚᐃᑦ ᓄᓇᓯᐅᑏᑦ ᐊᒻᒪᓗ ᑐᓄᑦᑐᓃᑦᑐᕋᓴᐃᑦ. ᒫᓐᓇᓗ ᑖᒃᑯᐊ ᑕᐱᕇᑦ ᐸᕐᓇᓕᕐᒥᔪᑦ ᑕᐅᕗᖓ ᐱᔪᓐᓇᕋᓱᒋᓚᐅᙱᑕᒥᖕᓂᒃ ᐱᔭᕇᕆᐊᖅᑐᖅᖢᑎᒃ. Guys won gold last year. ᓵᓚᖃᓚᐅᖅᑐᐃᑦ ᒎᓗᒥᒃ. ᑕᐃᒪ ᑖᓐᓇ ᐅᖃᐅᓯᕆᓕᖅᑕᕗᑦ ᐸᕐᓇᓯᒪᔪᒍᑦ ᓴᐳᔾᔨᒃᑲᓐᓂᕆᐊᖅ. ᑖᓐᓇ ᐱᒃᑲᓐᓂᕋᓱᐊᕈᓐᓇᖅᑕᕗᑦ. ᑖᒃᑯᐊ ᐱᙳᐊᖅᑏᑦ ᑐᑭᒻᒧᐊᖅᑎᑦᑎᔨᖓ Martin Joy-ᖑᓪᓗᓂ. ᑖᒃᑯᐊ ᑕᐱᕇᑦ Alaska-ᒧᑦ ᐸᕐᓇᒃᑐᑦ ᐊᕗᓐᓃᖑᓕᖅᐸᑦ ᑕᐅᕗᖓᕈᒫᖅᑐᑦ. We can compete now. ᐱᙳᐊᖃᑎᖃᕈᓐᓇᖅᑐᒍᑦ. ᑕᐃᒪ ᑖᕗᖓᑐᐃᓐᓇᔾᔮᙱᑦᑐᒍᑦ ᐃᓕᓐᓂᐊᕆᐊᕐᓗᑕ ᐅᕝᕙᓘᓐᓃᑦ ᑖᓐᓇ ᐅᓂᒃᑳᑦᓯᐊᕙᕈᖅᑎᑐᐃᓐᓇᕋᓱᐊᙱᓪᓗᒍ ᑭᓯᐊᓂ ᑭᓇᒃᑯᓕᒫᓄᑦ ᐃᑲᔪᖅᑐᖅᑕᐅᔪᒍᑦ ᖁᕕᐊᓱᐊᓪᓚᕆᑦᑐᒍᑦ. ᑕᐃᒪ ᐱᒻᒪᕆᐅᑎᑕᕗᑦ. ᑕᒪᑐᒪᓂ ᐱᙳᐊᕐᓂᐅᓂᐊᖅᑐᒥ ᐊᒃᓱᕈᕐᓂᖅᓴᐅᔪᒪᔪᑦ ᐊᕐᕌᓂᐅᓚᐅᖅᑐᒥ ᑖᒃᑯᐊ ᐱᙳᐊᖅᑏᑦ. ᑖᒃᑯᐊᓗ ᐱᖓᓱᑦ ᐱᙳᐊᕐᓂᐊᖅᑐᑦ ᑕᐱᖏᓐᓂᒃ ᑕᑰᑎᑦᓯᐊᙱᑦᑐᑦ ᐱᒋᐊᓚᐅᙱᓐᓂᖓᓂᒃ ᐱᙳᐊᕐᓂᖅ. ᕼᐋᑭᖅᖢᑎᒃ ᐊᔪᕈᓐᓃᖅᓴᖃᑦᑕᖅᐳᑦ ᑕᐅᕙᓂ Manitoba-ᒥ. There's Wiseman. He scores! What a beauty! ᑖᓐᓇ ᐱᙳᐊᖅᑎᐅᔪᖅ ᑲᖏᖅᖠᓂᕐᒥᐅᑕᖅ Gregory Wiseman ᓴᖅᑭᔮᖅᑎᑦᑎᓂᖃᕆᐊᖅᑐᖅᐳᖅ ᐱᔪᓐᓇᖅᑕᒥᖕᓂᒃ ᑕᐅᓄᖓ ᖃᓪᓗᓈᑦ ᓄᓇᖏᓐᓄᑦ. ᑖᓐᓇ ᕼᐋᑭᕐᓂᖅ ᐊᓕᐊᓇᐃᒋᔭᐅᑦᑎᐊᖅᐳᖅ ᐱᙳᐊᖅᑕᐅᑎᓪᓗᒍ. ᓯᕗᓂᒧᓪᓗ ᐃᑲᔫᑕᐅᒃᑲᓐᓂᕈᓐᓇᕋᔭᖅᖢᓂ. It's our, like, way of ᑕᐃᒪ ᓲᕐᓗ ᓱᓇᑐᐃᓐᓇᕐᓂᒃ ᕿᒪᐃᑐᐃᓐᓇᖅᑐᒍᑦ. ᑕᐃᒫᓪᓗᑕ Like in Jordan Tootoo's book, ᑕᒪᑦᓱᒥᖓ some of the stuff that happens in Rankin or in ᐱᙳᐊᖃᑎᒌᓪᓗᑕ ᐱᓪᓚᕆᖃᑦᑕᖅᑐᒍᑦ. Nunavut. ᓲᕐᓗ Jordin Tootoo ᐅᖃᓕᒫᒐᖓᓃᑦᑐᑎᑐᑦ. ᐊᒻᒪᓗ ᑖᒃᑯᐊ ᑲᖏᖅᖠᓂᕐᒥ ᐊᓪᓛᑦ ᓄᓇᕗᓕᒫᒥ ᑕᐃᒪᐃᓕᐅᖃᑦᑕᖅᑐᒍᑦ. Some people take for granted, like, how much ᑕᐃᒪ ᐃᓱᒪᔪᖓ ᑕᒪᒃᑯᐊ ᐃᓚᖏᑦ ᐱᙳᐊᕐᓂᐅᕙᑦᑐᐃᑦ ᑕᒪᒃᑯᓄᖓ ᑐᕌᒐᕆᔭᑦᑎᓐᓄᑦ ᑎᑭᒐᓱᐊᖅᑐᑕ ᐱᓗᐊᖅᑐᒥ ᓄᓇᕐᔪᐊᓕᒫᒥᐅᓂᒃ ᐱᙳᐊᖃᑎᖃᖅᑎᓪᓗᑕ ᐊᒻᒪᓗ ᐅᐱᒍᓱᑦᓯᐊᖅᑐᒍᑦ ᐱᙳᐊᖅᑎᐅᖃᑎᑦᑎᓐᓂᒃ ᐊᒻᒪᓗ ᓄᓇᑦᑎᓐᓂᒃ. ᓲᕐᓗ ᐅᖃᐅᓯᖃᐃᓐᓇᖃᑦᑕᖅᑐᒍᑦ ᑕᒪᒃᑯᐊ ᐃᔾᔪᐊᖅᑕᐅᑦᓯᐊᕈᓐᓇᖅᑐᐃᑦ ᕿᑐᕐᖓᕆᔭᐅᔪᓄᑦ ᐅᑭᐅᑭᑦᑐᓄᑦ ᑖᒃᑯᐊ ᑕᒫᓃᒌᕐᒪᑕ. ᑕᐃᒫᓪᓗ ᑕᐅᑐᑎᓪᓗᒋᑦ ᐊᕐᕌᓂᐅᓚᐅᖅᑐᖅ ᐱᙳᐊᖃᑦᑕᓂᑦᑎᓐᓂᒃ ᖁᕕᐊᓱᐊᑎᓪᓗᑕ ᐊᒻᒪᓗ ᑕᒪᓐᓇ ᕼᐋᑭᕐᓂᐅᔪᖅ ᓄᓇᓕᕋᓛᓄᑦ ᐊᑐᖅᑕᐅᓪᓚᕆᖃᑦᑕᖅᑐᖅ. ᑕᐃᒪ ᑕᒪᑦᓱᒥᖓ ᐅᐱᒍᓱᕈᑎᖃᖅᑐᐃᑦ ᐃᓅᓯᕐᒥᓂᒃ ᐊᒻᒪᓗᑦᑕᐅᖅ ᑖᒃᑯᐊ ᐃᓕᓐᓂᐊᖃᑎᒌᑉᐸᑦᑐᑎᒃ ᓯᕗᓂᑦᓴᒥ ᐃᓱᒪᖃᑦᑕᖅᑐᑎᒃ ᐊᒻᒪᓗᑦᑕᐅᖅ ᑕᒪᓐᓇ ᕿᓂᖅᑕᐅᔫᔮᖅᑐᑎᑐᑦ ᐱᔭᐅᕙᑦᑐᖅ. ᑭᓯᐊᓂ ᐊᓯᕈᕆᐊᕐᓂᖃᕐᓂᐊᖅᖢᑎᒃ ᑖᒃᑯᐊ ᑲᓇᑕᒥᐅᑦ ᐱᙳᐊᖅᑎᖏᑦ ᐊᔾᔨᐅᙱᑦᑐᓂᒃ ᒪᓕᒐᖅᑕᖃᕐᓂᖓᓄᑦ Mary Guy ᕼᐋᑭᖅᑎᖏᓐᓄᑦ ᓴᓇᔭᐅᓯᒪᔪᓄᑦ. ᐃᓚᐃ ᖃᖅᑭᓴᖅᑕᖅᑐᖅ CBC ᐱᕙᓪᓕᐊᔪᑦ ᐃᖃᓗᖕᓂ. ᒪᑐᐃᖅᑕᐅᓂᖃᓛᖅᑐᑦ ᐱᙳᐊᕕᒡᔪᐊᓕᕐᒥᑉᐸᑕ ᓈᑦᓱᖑᔭᒥ ᐃᑭᐊᖅᑭᕕᖓᑦᑎᒍᑦ CBC-ᒃᑯᑦ ᑕᑯᓐᓇᕋᑦᓴᐅᓛᕆᓪᓗᑎᑦ, ᐊᒻᒪᓗ ᑕᒪᒃᑯᐊ ᐱᙳᐊᖃᑦᑕᖅᑐᐃᑦ Alaska-ᒦᑦᑐᑦ ᑕᑯᑦᓴᐅᑎᓛᕐᒥᔭᕗᑦ ᐱᓇᓱᐊᕈᓯᕆᓛᖅᑕᑎᓐᓂ. ᑕᐃᒪ ᐊᔾᔨᐅᙱᑦᑐᒥ ᓴᖅᑭᖅᑐᖃᓚᐅᕗᕕᑦ ᐃᑉᐸᑦᓴᖅ Labrador-ᒥ. ᑖᓐᓇ Randy Malek ᐊᒻᒪᓗ ᐃᕐᓂᖓ Sebastian ᓯᕗᓪᓕᖅᐹᖑᓪᓗᑎᒃ ᐃᓅ ᓄᓇᖃᖅᑳᖅᑐᕕᓂᐅᓪᓗᑎᒃ ᐃᓕᒌᓚᐅᖅᑑᒃ, ᓵᓚᑦᓴᓚᐅᖅᑑᒃ Kane's Quest, ᖃᒧᑕᐅᔭᒃᑯᑦ ᓱᑲᓐᓂᑭᓴᐅᑎᑎᔪᓂᒃ. ᑖᒃᑯᐊ ᑕᐃᔭᐅᓂᖃᓚᐅᖅᑑᒃ Team 99, ᑖᒃᑯᐊ ᐃᓯᓕᕝᕕᖓᓄᑦ ᑎᑭᓚᐅᖅᑐᐃᑦ Labrador City-ᒥ ᐃᑉᐸᑦᓴᖅ ᓯᕿᙳᔭᒻᒧᐊᓕᖅᑎᓪᓗᒍ 3000 kilometres-ᓄᑦ ᖃᒧᑕᐅᔭᒃᑯᑦ ᐃᖏᕐᕋᓚᐅᖅᑎᓪᓗᒋᑦ. ᑖᒃᑯᐊ ᐃᓕᒌᑦᑑᒃ ᓯᕼᐊᔾᔩᒻᒥᐅᑕᐅᔫᒃ, ᓯᕗᓪᓕᐅᖏᓐᓇᓚᐅᖅᑑᒃ, ᐊᑖᑕᒌᒃ ᐃᕐᓂᒌᒃ ᓵᓚᑦᓴᕈᑎᒋᔭᒪᓂ ᑮᓇᐅᔭᓂ $50,000-ᓂᒃ ᐊᕕᓐᓂᐊᖅᑑᒃ. ᐃᕙᒃᑲᖅᑐᑦ ᕿᒧᑦᓯᒃᑯᑦ ᓱᑲᓐᓂᑭᓴᐅᑎᔪᐃᑦ ᓄᓇᕕᒻᒥ ᐃᑉᐸᑦᓴᖅ ᐃᓱᓕᓐᓂᖃᓚᐅᕐᒥᔪᐃᑦ. ᐊᐃᓴ ᓱᕈᓰᓚ, ᐳᕕᕐᓂᖅᑎᒥᐅᑕᖅ ᓯᕗᓪᓕᖅᐹᖑᓚᐅᖅᑐᖅ 30 ᐃᑲᕐᕋᓄᑦ ᐃᖏᕐᕋᓚᐅᖅᑎᓪᓗᒍ. Willie Kane ᓄᑲᖅᑎᒃ ᑕᓯᐅᔭᕐᒥᐅᑕᖅ ᑐᖏᓕᒋᓪᓗᓂᐅᒃ, Charlie ᐊᕐᓇᑐᒃ ᐱᖓᔪᒋᔭᐅᓚᐅᖅᑐᖅ, ᓇᐃᙳᓚᐅᖅᑐᐃᑦ ᑲᑎᑦᑐᒋᑦ ᓱᑲᓐᓂᑭᓴᐅᑎᖃᑕᐅᔪᑦ, ᐊᑕᐅᓯᖅ ᓄᖅᑲᖅᑕᕆᐊᖃᓚᐅᖅᑐᖅ. 1940-ᑕᐅᓪᓚᓚᐅᕋᒪ 50-ᓴᓕᖑᓕᖅᑎᓪᓗᒍ ᐊᖏᕐᕋᓚᐅᖅᑐᖓ. ᑕᒻᒪᖅᑐᐊᓘᓕᕋᓗᐊᕋᒪ. ᐱᓚᒃᑐᖅᑖᓘᒐᒪ ᐅᐊᑲᓪᓚᐅᔮᓚᐅᖅᖢᖓ ᑕᐃᓐᓇ ᓯᕗᓪᓕᖅᐹᖅ ᐱᓚᒃᑐᖅᑕᐅᒐᒪ. ᐱᓚᒃᑕᐅᓯᒪᓕᖅᖢᖓ ᐃᒡᓚᖅᑎᑕᐅᓚᐅᖅᓯᒪᖕᒥᒐᒪ. Does public transit really need more police officers? And so this is it. Welcome to the Greenbelt. It is now believed the Titan was destroyed. It makes sense that they get a larger share, or does it? All of this, just single detached homes? Yes. What do we know? How is that even possible? Well, with a little bit of help, I think we can explain it. About That with Andrew Chang. Watch free on CBC Gem. Do lonely people eat more cereal? Can love help us live longer? I feel alive! Does heartbreak make music better? I love this music. Could AI compose the next masterpiece of our time? Robot composers conducting robot music. OMG! Do you really need to wait 30 minutes after eating before swimming, even if the last thing you ate was cereal? I'm enjoying every mouthful. When you get curious, you get CBC. We carry a world of information in our pockets because we want to know. Breaking news that shapes your world. All right. Reporting from the scene onto your screens. It goes on like this, and on and on and on and on. It's news you can trust, delivered when you want, where you want. On Canada's news app. Download the free CBC News app. Hey, you're some friends, aren't you? You stand here and now you try and blackmail her. You disgust me, every one of you. Coronation Street. Watch free on CBC Gem. My grandfather, Charlie Chaplin, clashed with some very powerful forces in America. Are you a member of the Communist Party? I'm Oona Chaplin. This is Hollywood Exiles. ᖃᓂᒪᑦᑕᐃᓕᒪᔪᓕᕆᓂᕐᒧᑦ Minister John Main ᑐᓂᓯᖅᑲᐅᔪᖅ ᐃᓕᓐᓂᐊᕆᐊᒃᑲᓐᓂᕈᑎᑦᓴᓄᑦ, ᖁᑦᓯᓂᖅᓴᓄᑦ, ᐋᓐᓂᐊᓯᐅᖅᑎᓄᑦ, ᐊᒻᒪ ᖃᓂᒪᑦᑕᐃᓕᒪᔪᓕᕆᓂᕐᒧᑦ ᐃᓕᓐᓂᐊᖅᑎᓐᓄᑦ ᐅᓪᓗᒥ. ᑖᒃᑯᐊ ᐊᔪᐃᓐᓂᐊᕈᑕᐅᕙᓪᓕᐊᔪᐃᑦ ᐃᓄᓐᓂᒃ ᐋᓐᓂᐊᓯᐅᖅᑎᑖᒃᑲᓐᓂᕈᒪᓪᓗᑎᒃ ᓄᓇᕗᒻᒥ. ᑭᓯᐊᓂ ᒫᓐᓇᒧᑦ ᑎᑭᑦᑐᒍᑦ ᒐᕙᒪᒃᑯᑦ ᐃᖅᑲᓇᐃᔭᖅᑎᑖᖃᑦᑕᕐᖓᑕ ᐋᓐᓂᐊᓯᐅᖅᑎᓂᒃ ᖃᓪᓗᓈᓂᒃ ᑎᑭᑎᑕᐅᔪᓂᒃ. ᑖᒃᑯᐊ ᖃᓄᖅ ᓇᖕᒥᓂᖅ ᐱᓕᕆᕝᕕᑎᒍᑦ ᓇᔭᙳᐊᖑᑉᓗᑎᒃ ᐃᖅᑲᓇᐃᔭᖅᑎᑕᐅᓱᖅᑐᑦ ᖃᑉᓗᓈᑎᑐᑦ agency nurses-ᓚᒐᐅᔪᑦ. ᑕᒪᒃᑯᓂᖓ ᐊᑐᓗᐊᕈᐊᙱᒃᑲᓗᐊᖅᑐᒍᑦ, ᑭᓯᐊᓂ ᐊᓯᐊᒎᕐᕕᒃᓴᖃᕈᓐᓃᖅᑕᕋᑉᑕ ᓇᔭᙳᐊᑭᓪᓕᐅᕐᓂᖅ ᐱᔾᔪᑎᒋᑉᓗᒍ. Main ᐅᖃᖅᑐᓂ ᑖᒃᑯᐊ ᑎᑭᑎᑕᐅᖃᑦᑕᙱᒃᑯᑎᒃ ᒐᕙᒪᐅᑉ ᓯᓚᑖᓃᙶᖅᑐᑦ ᐋᓐᓂᐊᓯᐅᖅᑏᑦ, ᐋᓐᓂᐊᕕᓕᐊᕐᕕᐅᕙᑦᑐᐃᑦ ᐅᕝᕙᓘᓐᓃᑦ ᑐᐊᕆᓐᓇᖅᑐᑐᐃᓐᓇᒃᑯᑦ ᐅᐸᕝᕕᑦᓴᐅᒍᓐᓇᖃᑦᑕᕆᔭᖅᑐᑦ ᐅᕝᕙᓘᓐᓃᑦ ᒪᑐᔭᐅᑦᓯᐊᒻᒪᕆᓪᓗᑎᒃ, ᐊᒻᒪᓗ ᑕᒪᒃᑯᐊ ᐱᔪᒥᙶᕈᑎᑦᓴᐅᔫᒐᓗᐊᑦ ᐊᖏᖃᑎᒌᒍᑎᒃᑯᑦ ᐃᖅᑲᓇᐃᔭᖅᑎᓄᑦ ᑭᒡᒐᖅᑐᐃᔨᓄᑦ ᐱᓕᕆᕙᓪᓕᐊᔪᑦ, ᐊᒻᒪᓗ ᓄᓇᕗᑦ ᒐᕙᒪᒃᑯᖏᑦᑕ ᐃᖅᑲᓇᐃᔭᖅᑐᓕᕆᔨᒃᑯᖏᓐᓂᒃ ᑕᒪᒃᑯᐊ ᐃᖅᑲᓇᐃᔭᐃᓐᓇᕈᓐᓇᖅᑐᓂᒃ ᐃᖅᑲᓇᐃᔭᖅᑎᑖᕈᒪᓪᓗᑎᒃ ᐋᓐᓂᐊᓯᐅᖅᑎᓂᒃ. ᑕᐃᒪ ᐅᓪᓗᒥ ᓄᓇᕐᔪᐊᕐᒥ ᐊᕐᓇᓄᑦ ᐅᓪᓗᕆᔭᐅᓪᓗᓂ ᑲᓇᑕᐅᑉ ᒐᕙᒪᒃᑯᖏᓐᓄᑕᐃᔭᐅᓂᖃᖅᑐᓂ ᓱᑲᓪᓕᕙᓪᓕᐊᑎᑦᓯᓂᒃ ᐱᕚᓪᓕᓂᕐᒧᑦ. ᐊᒻᒪᓗ ᐊᕐᓇᐃᑦ ᐊᒥᓱᑦ ᑲᔪᓯᓂᖃᑦᓯᐊᖅᓯᒪᔪᑦ ᐊᒻᒪᓗ ᐱᒻᒪᕆᐅᓪᓗᑎᒃ ᐃᓅᓯᕆᕙᑦᑕᒥᓐᓂᒃ ᑐᓴᕐᕕᒋᓂᐊᖅᑕᕗᑦ ᑖᓐᓇ ᐃᓚᖓᑦ ᐊᕐᓇᖅ ᒪᓕᒐᓕᕆᔨᐅᓪᓗᓂ, ᐊᒻᒪᓗ ᐃᓄᐃᑦ ᐱᔪᓐᓇᐅᑎᖏᓐᓂᒃ ᐃᑲᔪᖅᑐᐃᔨᐅᕙᑦᑐᖅ ᑕᕐᕆᔮᑦᓯᓕᐅᖅᑎᐅᕙᒃᑭᓪᓗᓂ ᐊᕼᐊᔪᖅ Peter. ᑖᓐᓇ ᓯᕗᓪᓕᖅᐹᖓᑦ ᐊᐱᖅᓱᕐᓂᕆᓚᐅᖅᑕᒪ ᐅᖃᐅᓯᖃᕐᓂᐊᖅᑐᖅ ᖃᐅᔨᓯᒪᔭᒥᓐᓂᒃ ᐱᕙᓪᓕᐊᓂᕆᓯᒪᔭᒥᓐᓂᓪᓗ ᐅᓪᓗᒥᒧᑦ. ᑕᐅᑐᑲᐃᓐᓇᕐᓚᕗᑦ. ᐅᐱᓐᓇᖅᑐᐊᓗᐃᑦ ᐊᒥᓱᐊᓗᐃᑦ ᓄᓇᕐᔪᐊᒥ ᐊᕐᓇᐃᑦ ᐱᓕᕆᔪᐊᓘᕙᑦᑐᑦ ᑕᐃᒪᙵᑦ ᐅᐱᓐᓇᕋᓂ ᐊᕐᓇᓄᑦ ᑭᓯᐊᓂ ᐃᕐᓂᐊᕆᔭᐅᕙᑦᑐᑕᓗ ᐱᒐᑦᑕ ᖁᔭᓐᓇᒦᕆᐊᓕᕕᒡᔪᐊᕌᓘᔭᕗᑦ ᐊᕐᓇᐃᑦ. ᐱᓕᕆᔪᐊᓘᕙᑦᑐᑦ ᐊᒻᒪ ᓄᓇᕗᑦ ᐃᓗᐊᓂ ᓯᕗᓕᐅᖅᑎᒐᓵᓗᐃᓪᓗ ᐊᖏᕐᕋᒥᓪᓗ ᐱᓕᕆᔪᑦ ᓇᒥᑐᐃᓐᓈᓗᒃ ᐊᕐᓇᐃᑦ ᐱᓯᑏᑦ ᐅᐱᒋᕐᔪᐊᖅᑕᒃᑲ. ᑕᒫᓂ ᒪᓕᒐᓕᕆᔨᐅᒐᕕᑦ, ᒪᓕᒐᓕᖅ lawyer, ᐊᒻᒪᓗ ᖃᓄᖅᑑᕋᓱᐊᖅᐸᑦᑐᑎᑦ, ᑕᕐᕆᔭᖅᓴᓕᐅᖅᐸᑦᑐᑎᓪᓗ, ᑕᒪᒃᑯᐊ ᐱᓕᕆᕙᑦᑕᑎᑦ ᖃᓄᖅ ᐃᓱᒪᒋᕕᒋᑦ, ᖃᓄᖅ ᐃᑉᐱᓐᓂᒋᕕᒋᑦ? ᐃᓛ ᒪᓕᒐᓕᕆᓂᕐᒧᑦ ᐃᓕᓐᓂᐊᓚᐅᖅᓯᒪᔪᖓ ᑐᑭᓯᒍᒪᓪᓗᖓ ᖃᓄᖅ ᒪᓕᒐᓕᐅᓲᖑᒻᒪᖔᑦᑕ ᐊᒻᒪ ᖃᓄᖅ ᐊᓯᑦᔨᒍᓐᓇᖅᐱᑕ ᒪᓕᒐᕐᓂᒃ, ᑭᓇᒃᑯᑦ ᒪᓕᒐᓕᐅᓲᖑᕙᑦ, ᓱᒻᒪᑦ ᒪᓕᒐᓕᐅᖅᑐᖃᓲᖑᕙᑦ. ᑕᐃᒃᑯᐊ ᑐᑭᓯᕚᓪᓕᕈᒪᓪᓗᒋᑦ ᐃᓕᓴᖃᑕᐅᓚᐅᖅᓯᒪᔪᖓ ᑭᓯᐊᓂ ᐱᓕᕆᖃᑦᑕᙱᑕᕋ ᑕᒪᓐᓇ. ᒪᓕᒐᓕᕆᔨᐅᓂᒃ ᖃᐅᑕᒫᑦ ᐱᓕᕆᖃᑦᑕᙱᑕᕋ ᐃᖅᑲᓇᐃᔮᕆᓪᓗᒍ. ᐊᑭᕋᖅᑑᑎᓗᐊᕐᒪᑕ ᖃᓪᓗᓈᑦ ᒪᓕᒐᖏᓐᓂ ᒪᓕᑦᑐᓂ ᑮᓇᐅᔭᖃᕐᓂᖅᓴᖅ ᐅᕝᕙᓗ ᒪᓕᒐᓕᕆᔨᖓᓄᑦ ᓱᓕᙱᒃᑲᓗᐊᖅᑎᓪᓗᒍ ᓱᓕ ᓵᓚᖃᕐᓂᐊᕐᒪᑦ ᐱᓯᔾᔨᒥ ᒪᓕᒐᓕᕆᔨᖃᑐᐊᕈᓂ, ᐊᐃᕙᐅᑎᓗᐊᕐᒪᑦ ᓱᕆᓪᓗᒍ. ᐃᓄᐃᓪᓕ ᐃᓕᖅᑯᓯᕆᓚᐅᖅᑕᖓᑦ ᐋᔩᖃᑎᒌᓐᓂᖅ, ᐅᖃᖃᑎᒌᓐᓂᖅ, ᖃᓄᕐᓕ ᐋᔩᕐᓂᒃᑯᑦ ᓯᕗᒧᑦ ᐃᖏᕐᕋᒍᓐᓇᖅᐱᑕ ᐊᐃᕙᐅᑎᓗᐊᙱᓪᓗᑕ, ᐊᑭᕋᖅᑑᑎᓗᐊᙱᓪᓗᑕ, ᑭᓱᓕ ᓯᕗᓂᔅᓴᑦᑎᓐᓄᑦ ᐱᐅᓂᖅᓴᐅᕙ ᐃᒪᓐᓇ ᐃᓱᒪᖔᕆᐊᖃᕋᓗᐊᕋᑦᑕ. ᑕᕐᕆᔭᖅᓴᓕᐅᕐᓂᒧᑦᑕᐅᖅ ᐱᕙᒻᒥᒐᕕᑦ. ᓱᒻᒪᑦ ᑕᕐᕆᔭᖅᓴᓕᐅᕐᓂᕐᒥᒃ ᐱᓕᕆᔪᒪᓕᓚᐅᖅᓯᒪᕕᑦ? ᐱᓗᐊᖅᐸᓪᓚᐃᔪᖅ ᑕᐃᑦᓱᒪᓂ 2007-ᒥ ᑕᕆᐅᑉ ᐊᑭᐊᓅᓚᐅᖅᓯᒪᒐᒪ ᑕᐃᒃᑯᐊ ᑕᕆᐅᑉ ᐊᑭᐊᓂ ᒪᓕᒐᓕᐅᕋᓱᐊᓚᐅᖅᓯᒪᒻᒪᑕ ᓄᓇᓕᕐᔪᐊᑦ ᐊᑭᕋᖅᑐᖅᑐᑎᒃ ᕿᓯᓐᓂᒃ, ᓄᖅᑲᖅᑎᑎᒐᓱᑦᑐᑎᒃ ᕿᓯᓐᓂᒃ ᓂᕕᐊᓴᖃᕈᓐᓇᕐᓂᕐᒥᒃ ᑕᕆᐅᑉ ᐊᑭᐊᓄᑦ. Germany ᓯᕗᓪᓕᐅᓚᐅᖅᓯᒪᓪᓗᓂ, Holland ᑕᐃᒪ ᐱᓕᕆᕙᓪᓕᐊᓕᖅᑎᓪᓗᒍ 2007 ᑖᕗᖓᓚᐅᖅᓯᒪᔪᒍᑦ ᓈᒻᒪᒋᓇᒍ ᑕᒪᓐᓇ ᒪᓕᒐᖑᖅᑎᑕᐅᒐᓱᑦᑐᖅ. ᑕᐃᒪᓐᓇ ᐱᑎᓪᓗᒋᑦ, ᑕᐃᒃᑯᐊ 25-ᖑᓪᓗᑎᒃ ᓄᓇᕐᔪᐊᑦ ᑕᕆᐅᑉ ᐊᑭᐊᓂ ᐊᑕᐅᑦᑎᒃᑯᐊᓗᒃ ᓄᖅᑲᖅᑎᑦᑎᒐᓱᓕᓚᐅᖅᓯᒪᔪᑦ ᓂᕕᐊᓴᖃᕈᓐᓇᕐᓂᕐᒥᒃ ᕿᓯᓐᓂᒃ ᑕᕆᐅᑉ ᐊᑭᐊᓄᑦ. ᐱᓗᐊᓚᐅᖅᓯᒪᔪᑦ Newfoundland-ᒥᐅᑕᕐᓂᒃ, Madeline Island-ᒥᐅᑕᕐᓂᒃ ᐊᑭᕋᖅᑐᖅᑐᑎᒃ, ᓯᕐᓈᖅᑐᑎᒃ, ᑕᐃᒪᓐᓇ ᓇᑦᑎᕋᓱᖃᑦᑕᕐᓂᖏᓐᓂᒃ ᐊᑭᕋᖅᑐᖅᑐᑎᒃ. ᐅᖃᐅᑎᒐᓱᓚᐅᖅᓯᒪᔭᕋᓗᐊᕗᑦ ᐊᑯᑭᑦᑐᑦ ᐃᓚᒋᓪᓗᒋᑦ, ᐃᓄᐃᓪᓗ ᐃᓚᒋᓪᓗᒋᑦ, ᑕᕆᐅᑉ ᐊᑭᐊᓂᕐᒥᐅᑦ ᐅᖃᐅᑎᒐᓱᓚᐅᖅᓯᒪᔭᕋᓗᐊᕗᑦ ᐊᑦᑐᖅᑕᐅᕕᒡᔪᐊᓛᕋᑦᑕ. ᑖᓐᓇ ᕿᓯᐅᑉ ᐊᑭᐊ ᑲᑕᕕᖓᓛᖅᑐᖅ, ᑕᐃᒪᐃᓚᐅᖅᓯᒪᒻᒥᒻᒪᑦ 80s-ᖏᓐᓂ ᑕᐃᒪᓐᓇ ᐊᑭᕋᖅᑐᑎᓪᓗᒋᑦ. ᐊᔅᓱᕈᓐᓇᕕᖓᓚᐅᖅᓯᒪᒻᒪᑦ ᑕᐃᑦᓱᒪᓂ ᕿᓯᓐᓂᒃ ᓂᕕᐊᓴᖃᖃᑦᑕᑎᓪᓗᒋᑦ ᐃᓄᐃᑦ. ᑖᒃᑲ ᓄᓇᓕᖏᓐᓂ ᑮᓇᐅᔭᓕᐅᕋᓱᐊᖅᑐᑦ, ᐊᓯᐊᓂ ᑮᓇᐅᔭᓕᐅᕈᑎᑦᓴᖃᙱᑦᑐᖅ. ᐊᒻᒪ ᐅᓇ ᐱᓗᐊᖅᑐᒍ ᓂᕆᑎᑦᑎᖃᑦᑕᕐᖓᑕ ᐊᖑᓇᓱᑦᑎᕗᑦ. ᑖᓐᓇ ᕿᓯᒃ ᓲᕐᓗ $100-ᖑᑉᐸᑦ ᕿᓯᐅᓪᓗᓂ ᑮᓇᐅᔭᖅᑖᕈᑎᒋᓂᐊᖅᑕᖓ ᑕᕝᕙ ᐅᖅᓱᐊᓗᑦᑖᕈᑎᑦᓴᖓ, ᓴᒃᑯᑖᕈᑎᑦᓴᖓ, ᓱᓇᒃᑯᑖᕈᑎᑦᓴᖓ, ᐱᓇᓱᒃᑲᓐᓂᕐᓂᐊᕈᓂ, ᐊᒻᒪ ᓄᓇᖅᑲᑎᒥᓂᒃ ᓂᕆᑎᑦᑎᓯᕙᑦᑐᖅ ᐱᔭᒥᓂᒃ, ᐆᒪᔪᖅᑕᒥᓂᒃ. ᐊᔅᓱᐊᓗᒃ ᓈᒻᒪᒋᓚᐅᖅᓯᒪᙱᑕᒃᑲ ᑕᕆᐅᑉ ᐊᑭᐊᓂᕐᒥᐅᑦ ᒪᓕᒐᓕᐅᖅᑎᐊᓗᖏᑦ ᓂᕈᐊᖅᑕᐅᓯᒪᔪᑦ ᓱᓕᐅᖅᓴᑐᐃᓐᓇᑎᓪᓗᒋᑦ ᑕᐃᒃᑯᓂᖓ ᓯᕐᓈᖅᑎᓂᒃ. ᐊᓱᐃᓛᒃ 2009-ᖑᒻᒪᑦ, 2009-ᖑᓚᐅᖅᑎᓐᓇᒍᓘᓐᓃᑦ ᓱᓕ ᐊᑭᕋᖅᑐᐃᓐᓇᑎᓪᓗᒋᑦ, ᐅᑉᐱᕈᓱᑦᑐᐃᓐᓇᑎᓪᓗᒋᑦ ᓯᕐᓈᖅᑎᓂᒃ ᑲᑕᕕᖓᓚᐅᖅᓯᒪᔪᖅ ᕿᓯᐅᑉ ᐊᑭᖓ. $100-ᒥᑦ $10-ᒧᑦ ᑲᑕᕕᖓᓚᐅᖅᓯᒪᓪᓗᓂ ᓲᕐᓗ ᓄᓇᕐᔪᐊᓕᒫᕐᒥᐅᓕᒫᕌᓘᔭᖅᑐᑦ ᐊᑭᕋᖅᑐᓕᖅᑐᑎᒃ ᓇᑦᑎᓯᐅᖅᐸᑦᑐᓂᒃ, ᕿᓯᓐᓂᒃ ᓂᕕᐊᒃᓴᖃᖅᐸᑦᑐᓂᒃ. ᐊᓱᐃᓛᒃ ᓱᓕᓚᐅᖅᓯᒪᕗᖅ. ᑖᓐᓇ ᐊᑐᐃᓐᓇᐅᓕᕐᒪᑦ, ᐊᑐᖅᑕᐅᓕᕐᒪᑦ ᒪᓕᒐᖅ ᑐᑭᓯᔭᐅᙱᑦᑐᐹᓘᓪᓗᓂ ᑎᑎᕋᖅᓯᒪᔫᒐᓗᐊᖅ ᒪᓕᒐᐅᑉ ᐃᓗᐊᓂ, ᐃᓄᐃᑦ ᐊᑦᑐᖅᑕᐅᔾᔮᙱᑦᑐᑦ, ᐃᓄᐃᑦ ᕿᓰᑦ ᓂᕕᐊᒃᓴᖁᑎᒋᔭᖏᑦ ᓂᕕᖅᑕᐅᖏᓐᓇᖃᑦᑕᕐᓂᐊᖅᑐᑦ ᑕᕆᐅᑉ ᐊᑭᐊᓂ ᐃᒪᐃᓕᖓᓚᐅᖅᓯᒪᔫᒐᓗᐊᖅ ᒪᓕᒐᖅ. ᑭᓯᐊᓂ ᑐᑭᓯᔭᐅᙱᑦᑐᖅ ᐊᑭᕋᖅᑐᖅᑐᐊᓗᑐᐃᓐᓇᐅᓪᓗᑎᒃ, ᕿᓯᓐᓂᒃ ᐊᑐᕈᒦᖅᑐᑎᒃ, ᓂᕕᕈᒦᖅᑐᑎᒃ, ᓂᐅᖅᑯᔪᑦ ᐊᓪᓛᑦ ᓂᕕᕈᒪᙱᑦᑐᑦ, ᑕᐃᒃᑯᓂᖓ ᐅᑉᐱᕈᓱᓗᐊᒧᑦ, ᓱᓕᐅᖅᓴᓗᐊᒧᑦ. ᑕᐃᒪᙵᓂᑦ ᑲᑕᑦᓯᒪᐃᓐᓇᖅᑐᖅ ᑕᒪᓐᓇ. ᒫᓐᓇᒃᑯᓪᓕ ᖃᑦᓯᐅᓕᖅᑐᑭᐊᖅ ᓯᓚᑦᑐᓴᕕᒡᔪᐊᓄᑦ ᐊᒻᒪᓗ ᑕᕐᕆᔮᑦ ᑖᒃᑯᐊ ᑕᑯᑦᓴᐅᕕᒋᖃᑦᑕᖅᑕᖏᓐᓂᒃ ᑕᕆᐅᑉ ᐊᑭᐊᓂ ᐊᒻᒪᓗ ᑲᓇᑕᐅᑉ ᐃᓗᐊᓂ ᑕᑯᑦᓴᐅᑎᖃᑦᑕᖅᑕᕋᓗᐊᕗᑦ ᑖᓐᓇ ᑕᕐᕆᐊᓕᐅᕆᓚᐅᖅᓯᒪᔭᖓ ᐊᓕᑎᐊ ᐊᕐᓇᖅᑯᖅ ᐱᕈᖅ ᕿᓯ ᒥᑦᓵᓄᑦ ᑐᕌᖓᔪᖅ. ᒫᓐᓇ ᑭᖑᓪᓕ ᐅᓇ ᓴᖅᑭᔮᓕᕐᒥᔪᖅ January ᐊᕐᕌᓂ ᓴᖅᑭᓚᐅᖅᓯᒪᓪᓗᓂ, Twice Colonized, ᓲᕐᓗ ᐊᐅᓚᑕᐅᓕᖅᑭᓐᓂᖅ ᐊᓯᒧᑦ. ᑲᓛᖦᖠᑦ ᓄᓈᓂ ᐱᕈᖅᓴᑎᓪᓗᖓ ᐊᐅᓚᑕᐅᓕᓚᐅᖅᓯᒪᒻᒥᒐᑦᑕᖏᓐᓇᖅᑐᑦ, ᐃᓅᒐᒪ ᐊᐅᓚᑕᐅᖏᓐᓇᖅᑐᑦ ᑕᐃᒪᙵᑦ ᑎᓂᔅᓄᑦ. ᐊᒻᒪ ᑲᓇᑕᒧᑦ ᓅᒃᑲᓗᐊᕐᒥᒐᒪ ᑖᒃᑯᐊᑦᑕᐅᖅ ᐊᐅᓚᑕᐅᒋᓪᓗᑎᒃ ᖃᓪᓗᓈᓃᙶᖅᑐᓂᒃ ᐋᑕᕚᒥ. ᑖᓐᓇ ᑕᒪᑐᒪ ᒥᑦᓵᓄᑦ ᐅᓂᒃᑳᖅᑐᖅ. ᐊᒻᒪ ᑭᓱᓂᒃ ᐱᓕᕆᕙᒻᒪᖔᕐᒪ ᑕᕝᕙᓂ ᐃᓗᐊᓂ ᓄᓇᖃᖅᑳᖅᓯᒪᔪᓂᒃ ᐃᓄᓐᓂᒃ ᐱᓗᐊᖅᑐᒥᒃ ᐱᑦᔪᑎᖃᖅᑐᖓ ᐱᓕᕆᕙᑦᑐᖓ ᑕᐃᒪ. ᖃᓄᖅ ᑕᒪᓐᓇ ᐊᕐᓇᐃᑦ ᐱᕚᓪᓕᕈᓐᓇᕐᓂᕆᔭᖏᑦ ᐃᖅᑭᓇᐃᔮᓂ ᐊᔾᔨᒌᙱᑦᑐᓂ ᐃᖅᑭᓇᐃᔭᕐᕕᓐᓂ ᓇᒻᒥᓂᖃᖅᑐᓂ, ᖃᓄᖅ ᐃᓱᒪᒋᕕᒋᑦ ᐱᔪᓐᓇᕐᓂᕆᔭᖏᑦ? ᐊᕐᓇᐃᑦ ᐱᒍᓐᓇᑦᑎᐊᖅᑐᐊᓗᐃᑦ ᐊᒻᒪ ᐃᓕᓐᓂᐊᕐᕕᓐᓂ ᐃᖅᑲᓇᐃᔮᕐᕕᓐᓂᓗ ᐱᒍᓐᓇᑦᑎᐊᖅᑐᑦ ᑕᑯᖃᑦᑕᖅᑕᕗᑦ ᑭᓯᐊᓂ ᐅᓇ ᐊᒥᒐᖅᑐᕐᔪᐊᕌᓗᒃ ᓄᓇᕗᒻᒥ ᐸᐃᕆᕖᑦ. ᓲᕐᓗ ᐊᕐᓇᐃᑦ ᕿᑐᕐᖓᖃᕋᒥᒃ ᖃᓂᒪᓕᖅᐸᑦ ᕿᑐᕐᖓᖓ ᑕᒃᑲ ᐅᐸᒍᓐᓃᓕᕗᖅ. ᐱᓗᐊᖅᑐᒥᒃ ᐊᐃᑉᐸᖃᙱᑦᑐᑦ ᐃᖅᑲᓇᐃᔭᕋᓱᑦᑑᒐᓗᐊᑦ, ᐃᓕᓐᓂᐊᕈᒪᔫᒐᓗᐊᑦ, ᐃᖅᑲᓇᐃᔮᖃᑦᑎᐊᖅᑐᑦ, ᐃᓕᓐᓂᐊᑦᑎᐊᖅᑑᒐᓗᐊᑦ, ᐊᐱᕈᑎᒋᕙᑦᑕᖓ ᐸᐃᕆᕕᖃᙱᓗᐊᕐᓂᖅ. ᐸᐃᕆᕕᖃᑦᑎᐊᕈᑦᑕ ᓲᕐᓗ guaranteed. ᐊᒻᒪᓗ $10-ᖃᑐᐃᓐᓇᕐᓗᓂ ᓲᕐᓗ ᑖᒃᑯᐊ ᕿᑐᕐᖓᖏᑦ ᓄᓇᕗᑦ ᓯᕗᓂᑦᓴᖏᑦ ᑕᒃᑲ. ᓯᕗᓂᐊᓂ ᐸᐃᕆᔭᐅᑦᑎᐊᖅᐸᑕᐅᑦᑎᐊᖅᐸᑕ ᐃᑲᔪᖅᓱᑦᑎᐊᕈᑦᑕ ᑕᕝᕙ ᐃᓐᓇᐅᓕᕈᑦᑕ, ᐃᓐᓇᑐᖄᓘᓕᕈᑦᑕ, ᐃᖅᑲᓇᐃᔭᓛᖅᑐᑦ ᑕᐃᒃᑯᐊ. ᐊᒥᒐᓗᐊᖃᑦᑕᖅᑐᖅ ᑕᒪᓐᓇ ᐊᒻᒪ ᐊᐱᕈᑕᐅᓗᐊᖃᑦᑕᖅᑐᖅ ᐊᕐᓇᓄᑦ ᐸᐃᕆᔨᖃᙱᓗᐊᕐᓂᖅ, ᐊᒻᒪ ᐸᐃᕆᕕᖃᙱᓗᐊᕐᓂᖅ. ᐊᓪᓛᑦ ᐃᓛᓐᓂᒃᑯᑦ ᐃᓕᓐᓂᐊᖅᑑᒐᓗᐊᑦ ᐃᓕᓐᓂᐊᖅᑏᑦ, ᐃᒪᙱᓚ, ᐊᖏᔪᖅᑳᕆᔭᐅᔪᐃᑦ ᐃᖅᑭᓇᐃᔭᕆᐊᖃᒧᑦ ᐊᓯᐊᓄᑦ ᓇᓗᓇᐃᖅᓯᑲᐃᓐᓇᖃᑦᑕᕐᒥᔪᖅ ᓇᒧᙵᓚᖓᒻᒪᖔᑕ. Yeah, ᐊᓪᓛᑦ ᐊᐅᓪᓚᕆᐊᖃᓲᖑᒻᒪᑕ ᐃᓚᖏᑦ ᐃᖅᑲᓇᐃᔮᖓᑕ ᐃᓗᐊᓂ. ᐸᐸᑕᐅᑦᑎᐊᖅᐸᑕ ᐸᐃᕆᕕᖃᑦᑎᐊᕈᑦᑕ, ᐃᑲᔪᖅᓱᑦᑎᐊᕈᑦᑕ, ᐊᓈᓇᒋᔭᐅᔪᓂᒃ ᐱᓗᐊᖅᑐᒥᒃ ᓄᓇᕗᒻᒥ ᐱᐅᓂᖅᓴᐅᔪᖅ ᑕᒪᓐᓇ. ᑕᐃᒪ ᐅᐃᒍᖓ ᑕᒪᓐᓇ ᐊᐱᖅᓱᕐᓂᕆᓚᐅᖅᑕᒪ ᑕᑯᑦᓴᐅᓛᖅᑐᖅ ᐱᓇᓱᐊᕈᓯᕆᓛᖅᑕᑎᓐᓂ ᓇᒡᒐᔾᔭᐅᒥ. ᑖᓐᓇ ᓵᓚᖃᑦᓯᒪᔪᖅ ᓄᓇᕗᒻᒥ ᐊᔪᙱᓐᓂᖓᓄᑦ ᒪᒃᑯᑦᑑᓪᓗᓂ ᐊᕐᓇᐅᓪᓗᓂ ᐃᓕᓴᕆᔭᐅᔾᔪᑎᒥᒃ ᓇᒻᒥᓂᕆᓪᓗᑎᒍ Teresa ᕿᐊᑦᓱᒃ ᑐᓂᔭᐅᖅᑲᐅᔪᖅ ᐃᓕᓴᕆᔭᐅᔾᔪᑎᒋᔭᒥᓂᒃ ᓇᓪᓕᐅᓂᖅᓯᐅᕈᑕᐅᓪᓗᓂ ᓄᓇᕗᑦ ᒪᓕᒐᓕᐅᕐᕕᖓᓂ ᐅᓪᓗᒥ. ᕿᐊᑦᓱᒃ ᑖᓐᓇ ᐅᖃᖅᑎᐅᕙᑦᑐᑦ CBC ᓄᓇᕗᑦ ᐅᓪᓛᒃᑯᑦ ᖁᓪᓕᒃᑯᑦ ᓈᓚᐅᑎᒃᑯᑦ. ᑖᓐᓇ ᐅᐱᒋᔭᐅᓪᓗᓂ ᓈᓚᐅᑎᒃᑰᖃᑦᑕᕐᓂᕆᔭᖓᓄᑦ ᐱᙳᐊᖅᑎᐅᓪᓗᓂ ᐊᒻᒪᓗ ᑭᒡᒐᖅᑐᐃᔨᐅᓪᓗᓂ ᐃᓄᐃᑦ ᐅᖃᐅᓯᖓᓐᓂᒃ ᐊᒻᒪᓗ ᐃᓕᖅᑯᓯᖓᓐᓂᒃ. Geraldine ᐃᒥᖅᑕᐅᑦ ᓴᓪᓕᕐᒥᐅᑕᖅ, ᑖᓐᓇ ᐊᕐᓇᐅᓐᓂᖓᓄᑦ ᐊᔪᙱᓐᓂᖓᓄᑦ ᑐᓂᔭᐅᓚᐅᕐᒥᔪᖅ ᓂᕆᑎᑦᓯᕙᑦᑐᓂ ᓴᒃᑯᑦ ᐃᓕᓐᓂᐊᕐᕕᒻᒥ ᐊᕐᕌᒍ 10-ᓄᑦ ᒪᓕᒐᓕᐅᖅᑎᖓᓄᑦ ᓴᓚᒥᑦ ᒪᓚᑭᒧᑦ. ᑖᓐᓇ ᑐᓂᔭᐅᔾᔪᑎᒋᔭᒥᓂᒃ ᐱᒍᓐᓇᓯᖅᑲᐅᔪᖅ. ᑕᒪᒃᑯᐊ Teresa ᐊᐱᖅᓱᕐᓂᕆᖅᑲᐅᔭᕋ Teresa-ᒥᒃ ᐃᒐᓛᒃᑯᑦ ᑕᑯᑦᓴᐅᓛᖅᑐᖅ ᐱᓇᓱᐊᕈᓯᕆᓛᖅᑕᑎᓐᓂ. ᑕᐃᒪ ᓯᓚᐅᑉ ᖃᓄᐃᓐᓂᕆᔭᖓ ᑕᑯᓚᐅᙱᓐᓂᑦᑎᓐᓂ ᐊᔾᔨᓕᐅᖅᑕᐅᓯᒪᔪᖅ ᑯᓄᒃ ᑭᔪᑦᑕᖅ ᒥᑦᓯᒪᑕᓕᒻᒥᒃ. ᓇᑯᕐᒦᒃ ᐊᐅᓪᓚᑎᑦᓯᒍᓐᓇᓚᐅᕋᕕᑦ ᓯᓚᐅᑉ ᖃᓄᐃᓐᓂᕐᓂᐊᖅᑕᖓ ᓄᓇᑦᓯᓐᓂ ᖃᐅᔨᒋᐊᑲᐃᓐᓇᕐᓂᐊᓕᕐᒥᒐᑦᑎᒍ. ᐃᒐᓛᒃ ᓄᖅᑲᕕᑦᓴᖓ ᑎᑭᑦᑕᕇᕆᕗᖅ. ᐃᖅᑲᐃᑎᑦᓯᒍᒪᕗᒍᑦ ᑕᐅᑐᑉᐸᑦᑐᓂ CBC ᐃᒐᓛᒃᑯᑎᒍᑦ. ᐃᑭᐊᖅᑭᕕᒃᑯᑦ ᑕᑯᓐᓇᕋᑦᓴᐅᕙᑦᑐᑦ cbc.ca/north, CBC GEM-ᑯᑎᒍᑦ ᐅᕝᕙᓘᓐᓃᑦ YouTube-ᑯᑎᒍᑦ. ᓇᑯᕐᒦᒃ ᑕᐅᑐᕋᑖᖅᑐᓯ, ᐅᕙᖓ ᐄᕙ ᒪᐃᑯ ᐳᐃᒍᑦᑕᐃᓕᒋᑦᓯ, ᓯᕿᙳᔭᖅ ᓯᕗᕚᕆᐊᕐᓂᐊᕐᒪᑦ ᓈᓴᐃᙳᔭᐅᓕᖅᑲᑦ, ᐊᒻᒪᓗ ᐃᑲᕐᕋᒥ ᐊᑕᐅᓯᕐᒥ ᓯᕗᕚᕆᐊᓛᖅᑐᑦ. ᐃᓘᓐᓇᓯ ᐅᓐᓄᖃᑦᓯᐊᓂᐊᖅᑯᓯ ᐱᓇᓱᐊᕈᓯᐅᑉ ᓄᙳᐊᓂᒃ ᖃᓄᐃᖁᓇᙱᑦᑑᒐᓗᐊᖅ. ᓄᖅᑲᕈᑎᒋᓐᓂᐊᖅᑕᕗᑦ ᑖᒃᑯᐊ ᐱᙳᐊᕕᔾᔪᐊᓚᐅᖅᓯᒪᔪᑦ ᐅᑭᐅᖅᑕᖅᑐᒥ. ᐱᙳᐊᕕᔾᔪᐊᓛᕐᓂᕆᔭᖏᑦ ᑰᔾᔪᐊᕐᒥ ᐅᓪᓗᒥ. ᑲᔪᓯᑦᓯᐊᕈᓐᓇᖅᑑᒐᓗᐊᖅ ᐱᙳᐊᖅᑎᓕᒫᓄᑦ. ᑕᑯᓛᕆᕙᑦᑎᒍᑦ ᓇᒡᒐᔾᔭᐅᒥ. ᑕᕝᕙᐅᕗᓯ ᐃᓅᖃᑎᒃᑲ. Are you going to Alaska? Wow! My heart and my spirit will be with you. Load weapon! Welcome to the show! Fire! Bang, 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 bang! Are you sure? I'm from the Liberal Party, and I... Name something that gets you more excited than Hanky Panky. Gummies. What? Gummies. Family Feud Canada. Watch free on CBC GEM.